ꓙꓵ ꓢꓴ ꓔꓯ ꓧꓪ ꓧꓪ꓿ ꓔꓶ ꓫꓵ ꓔꓶ ꓙꓰ ꓔꓶˍ ꓟ ꓙꓴ ꓔꓯ ꓐꓯ ꓟꓴ ꓖꓶˍ ꓟ ꓙꓴ ꓗꓪ ꓐꓰ ꓠꓬꓲ ꓠꓬꓲ ꓗꓪ ꓠꓬ ꓐꓲ-ꓔꓷ ꓖꓳ ꓐꓰ ꓐꓯ ꓟ ꓚꓬ ꓦꓲ ꓘꓹ ꓓꓰ ꓔꓶ ꓙꓴ ꓔꓯ ꓐꓯ ꓟꓴ ꓖꓶ ꓩꓴ ꓡ ꓥꓳ꓿ ꓐꓲ-ꓔꓷ ꓖꓳ ꓐꓰ ꓐꓯ ꓟ ꓚꓬ ꓦꓲ ꓘꓹ ꓓꓰ ꓬꓲ ꓞꓲ ꓔꓯ ꓓꓽ ꓪꓴ ꓬꓲ ꓪꓴꓸ ꓔꓶ ꓖꓴ ꓠꓬ ꓧꓶ ꓗꓪ ꓲ-ꓓꓲ-ꓬ ꓗꓪ ꓟ-ꓡꓲ-ꓫꓬ ꓐꓰ ꓮ-ꓩꓵ-ꓣꓲ-ꓗ ꓞꓹ ꓟꓵꓽ ꓗꓪ ꓔꓶ ꓪꓴꓸ ꓔꓴˍ ꓟ ꓥ ꓡꓳ ꓐꓰ ꓢꓷ ꓪ ꓟ ꓥ ꓡꓳ꓿ ꓬꓲ ꓢꓶꓽ ꓬꓲ ꓕꓴꓽ ꓔꓯ ꓡꓳꓸ ꓢꓲ ꓠꓬꓲ ꓬꓲ ꓢꓶꓽ ꓓꓴˍ ꓟ ꓬꓲ ꓚꓳ꓾ ꓬꓲ ꓢꓶꓽ ꓫꓵˍ ꓟ ꓬꓲ ꓚꓳ ꓐꓰ ꓬꓲ ꓢꓶꓽ ꓡꓴꓸ ꓡꓴꓸ ꓟ ꓬꓲ ꓚꓳ ꓐꓯ ꓢꓲ ꓢ ꓙꓰ ꓙꓳˍ ꓟ ꓥ ꓡꓳ꓿ ꓬꓲ ꓜꓲ ꓠꓬ ꓞꓹ ꓟ ꓡꓱˍ ꓟ ꓟꓵꓽ ꓘꓳꓼ ꓗꓪ ꓔꓶ ꓒꓵꓽ ꓡ ꓢꓲˍ ꓟ ꓥ ꓢꓲ ꓪ ꓝꓲꓸ ꓟꓵꓽ ꓟꓵꓽ ꓘꓳꓼ ꓙˍ ꓟ ꓗꓪ ꓠꓬ ꓞꓹ ꓝꓲꓸ ꓕꓯ ꓔꓶ ꓒꓵꓽ ꓡ ꓟ ꓥ ꓡꓳ꓿ ꓬꓲ ꓜꓲ ꓠꓬ ꓬꓲꓻ ꓙꓬ ꓙꓳ ꓢꓲ ꓩꓲ ꓞꓲ ꓙꓳˍ ꓟ ꓗꓪ ꓟꓵꓽ ꓟ ꓢꓲ ꓢꓲ ꓔꓶ ꓒꓵꓽ ꓡ ꓟ ꓥ ꓡꓳ꓿ ꓠꓱꓸ ꓐꓯꓼ ꓬꓲ ꓜꓲ ꓔꓶˍ ꓟ ꓡꓰ ꓐꓰ ꓟꓽ ꓔꓶ ꓧꓶꓸ ꓕꓯ ꓬꓲ ꓟꓲ ꓔꓯ ꓧꓶꓸ ꓕꓯ ꓘꓪꓽ ꓖꓶ ꓢꓲ ꓠꓬꓲ ꓕꓲ ꓚ ꓐꓰ ꓕꓲ ꓚ ꓥꓪꓽ ꓐꓰ ꓕꓲ ꓞꓲꓸ ꓐꓰ ꓕꓲ ꓞꓲ ꓢ ꓐꓰ ꓔꓶ ꓐ ꓡ ꓠꓽ ꓬꓲ ꓟꓲ ꓔꓯ ꓫꓬꓹ ꓖꓶ ꓠꓽ ꓔ ꓥ꓿ ꓬꓲ ꓟꓲ ꓫꓬꓹ ꓓꓳ ꓡꓰ ꓠꓬ ꓩꓲ ꓞꓲ ꓧꓳꓽ ꓖꓶ ꓠꓯꓹ ꓟ ꓥꓳ꓿ ꓶꓻ ꓡꓯꓼ ꓬꓲꓻ ꓓꓴ ꓐꓱ ꓶ ꓠꓬ ꓕꓲ ꓲ ꓗꓸ ꓗꓪ ꓮꓸ ꓠꓬꓲ ꓛꓲ 15 ꓡꓳ ꓧꓳꓽ ꓖꓶ ꓠꓯꓹ ꓟ ꓥ ꓢꓲ ꓬꓴ-ꓣꓲ-ꓬ ꓩꓲ ꓞꓲ 224 ꓑꓳ ꓧꓳꓽ ꓖꓶ ꓠꓯꓹ ꓟ ꓥ ꓡꓳ꓿ ꓩꓲ ꓞꓲ ꓧꓳꓽ ꓖꓶˍ ꓕꓯ ꓠꓬ ꓬꓲ ꓟꓲ ꓗꓪ ꓮꓽ ꓘꓶꓸ ꓑꓯꓸ ꓡꓰ ꓠ ꓫꓳꓹ ꓖꓶ ꓠ ꓔ ꓡꓳ꓿ ꓔꓲ ꓢꓴ ꓑ ꓩꓲ ꓞꓲ ꓔꓯ ꓠꓬ ꓕꓲ ꓲ ꓗꓸ ꓗꓪ 112 ꓑꓳ ꓧꓳꓽ ꓖꓶ ꓠꓯꓹ ꓡꓳ꓿ ꓬꓲ ꓟꓲ ꓚ ꓖꓶ ꓓꓳ ꓡꓰ ꓕꓯ ꓠꓬ ꓔꓶ ꓐ ꓡꓳ꓿ ꓐꓲ-ꓔꓷ ꓖꓳ ꓜꓲ ꓔꓯ ꓠꓬ ꓬꓲ ꓫꓵꓸ ꓫꓵꓸ ꓢꓲ ꓡꓰ ꓔꓶˍ ꓟ ꓥ ꓡꓳ꓿ ꓠꓱꓸ ꓐꓯꓼ ꓞꓲ ꓔꓶˍ ꓟ ꓡꓰ ꓐꓰ ꓬꓲ ꓜꓲ ꓡꓲ ꓤ ꓔꓯ ꓠꓽ ꓙꓵꓹ ꓔꓶ ꓟꓽ ꓐ ꓡ꓾ ꓙꓵꓹ ꓔꓶ ꓟꓽ ꓠ꓿ ꓟꓶꓽ ꓦ ꓦ ꓝꓲꓸ ꓕꓯ ꓶꓼ ꓫ ꓓꓴ ꓐꓱ ꓶ ꓠꓬ 5 ꓦ ꓐꓰ 6 ꓦ ꓗꓪ ꓔꓶ ꓠ ꓔ ꓟ ꓥ ꓢꓲ ꓠꓬꓲ ꓙ ꓝꓲꓸ ꓕꓯ ꓶꓼ ꓫ ꓓꓴ ꓐꓱ ꓶ ꓠꓬ 10 ꓦ ꓐꓰ 11 ꓦ ꓗꓪ ꓔꓶˍ ꓟ ꓥ ꓡꓳ꓿ ꓬꓲ ꓙꓳ ꓫ ꓢꓲ ꓔꓶˍ ꓟ ꓗꓪ ꓕꓲ ꓜꓲ ꓐꓰ ꓕꓲ ꓜꓲ ꓠꓬꓲ ꓑꓰ ꓞꓲ ꓗꓷ ꓶ ꓢꓲ ꓕꓲ ꓚꓳꓹ ꓗꓪ ꓬꓲ ꓫꓵꓸ ꓢ ꓢꓶ ꓧꓳꓽ ꓢꓲ ꓔꓶ ꓖꓶ ꓠꓯꓹ ꓡꓳ꓿ ꓬꓲ ꓫꓵꓸ ꓗꓪ ꓐꓰ ꓬꓲ ꓜꓲ ꓣꓱꓽ ꓓꓳ ꓡ ꓕꓯ ꓬꓲ ꓫꓵꓸ ꓚꓳ ꓕꓲ ꓚꓳꓹ ꓕꓲ ꓚꓳꓹ ꓗꓪ ꓟ ꓟꓽ ꓓ ꓪꓴꓽˍ ꓟ ꓬꓲ ꓜꓲ ꓔꓯ ꓗꓷ ꓔ ꓢꓲ ꓠꓬꓲ ꓠꓱꓸ ꓐꓯꓼ ꓬꓲ ꓜꓲ ꓔꓯ ꓣꓴˍ ꓟ ꓬꓲ ꓜꓲ ꓔꓯ ꓚꓱꓹ ꓦ ꓖꓶ ꓢꓲ ꓬꓲ ꓜꓲ ꓠꓬ ꓬꓲ ꓜꓳ ꓗꓪ ꓚ ꓓꓯ ꓙꓰ ꓐ ꓡ ꓠꓹ ꓟ ꓐꓱ ꓶ ꓟꓸ ꓘꓪꓽ ꓓ ꓥ ꓠꓬ ꓢꓲ ꓓ ꓞꓳ ꓖꓶ ꓠ ꓔ ꓡꓳ꓿ ꓬꓲ ꓜꓲ ꓠꓬ ꓬꓲ ꓜꓳ ꓗꓪ ꓓꓯ ꓞꓲ ꓬꓰ ꓕꓯ ꓠꓬ ꓬꓲ ꓪꓳꓸ ꓠꓴ ꓔꓯ ꓞꓲ ꓦ ꓖꓶ ꓗꓷ꓿ ꓖꓳ ꓡꓱ ꓬꓰˍ ꓟ ꓠꓬ ꓬꓲ ꓪꓳꓸ ꓠꓴ ꓮꓽ ꓟꓬꓹ ꓠꓱ ꓡ ꓓꓴ ꓥ ꓡꓳ꓿ ꓶꓻ ꓡꓯꓼ ꓬꓲꓻ ꓓꓴ ꓐꓱ ꓶ ꓔꓶˍ ꓠꓬ ꓕꓲ ꓚ ꓐꓰ ꓕꓲ ꓚ ꓥꓪꓽ ꓑꓰ ꓗꓷ ꓶ ꓢꓲ ꓕꓲ ꓜꓲ ꓐꓰ ꓕꓲ ꓜꓲ ꓢ ꓑꓰ ꓞꓲ ꓗꓷ ꓶ ꓢꓲ ꓔꓶ ꓖꓶ ꓠ ꓔ ꓟ ꓥ ꓡꓳ꓿ ꓔꓶ ꓙꓽ ꓢꓴ ꓕꓲ ꓐꓱ ꓠꓬ ꓬꓲ ꓪꓽ ꓐꓱ ꓚꓱ ꓐꓱ ꓕꓴ ꓦ ꓔ ꓟ ꓗꓪ ꓬꓲ ꓫꓵꓻ ꓫꓵꓻ ꓗꓷ ꓢꓲ ꓬꓲ ꓜꓲꓻ ꓔꓯ ꓠꓬ ꓐꓱ ꓚꓱ ꓕꓯꓽ ꓢꓲ ꓐꓱ ꓕꓴ ꓦ ꓟ ꓕꓯꓽ ꓢꓲ ꓚ ꓓꓯ ꓙꓰ ꓝꓲ ꓢꓲ ꓬꓲ ꓢꓲ ꓓꓱꓼ ꓝꓲˍ ꓡꓳ꓿ ꓟꓶꓽ ꓦ ꓦ ꓝꓲꓸ ꓕꓯ ꓔꓶ ꓔ ꓠꓬ ꓬꓲ ꓜꓲꓻ ꓔꓯ ꓬꓲꓻ ꓙꓬ ꓧꓳꓽ ꓖꓶ ꓟꓽ ꓛꓵ꓿ ꓖꓳ ꓡꓱ ꓥ ꓟꓲ ꓚꓬ ꓝꓲꓸ ꓕꓯ ꓔꓶ ꓔ ꓕꓯ ꓠꓽ ꓬꓲꓻ ꓟꓲ ꓬꓲ ꓜꓲꓻ ꓔꓯ ꓡꓳꓸ ꓢꓲ ꓠꓬꓲ ꓢꓲ ꓠꓬꓲ ꓗꓪ ꓐꓰ ꓞꓲ ꓠꓬꓲꓽ ꓠꓬꓲ ꓗꓪ ꓕꓲ ꓧꓪꓹ ꓬꓲꓻ ꓙꓬ ꓧꓳꓽ ꓖꓶ ꓠꓯꓹ ꓡꓳ꓿ ꓬꓲꓻ ꓜꓲꓻ ꓣꓱꓻ ꓡ ꓗꓸ ꓠꓯ ꓬꓲ ꓟꓲ ꓗꓪ ꓟꓳꓼ ꓜꓲꓻ ꓣꓱꓻ ꓡ ꓠꓬ ꓙꓵꓻ ꓡꓰ ꓖꓶ ꓠ ꓔ ꓥ꓿ ꓬꓲꓻ ꓜꓲꓻ ꓗꓪ ꓬꓲꓻ ꓪꓰ ꓪꓰ ꓡ ꓕꓯ ꓬꓲ ꓪꓴꓸ ꓠꓴ ꓔꓯ ꓝꓮꓲ ꓕꓲ ꓧꓪꓹ ꓞꓲꓼ ꓦ ꓗꓷ ꓠꓯꓹ ꓡꓳ꓿ ꓖꓳ ꓡꓱ ꓢꓲ ꓬꓲ ꓪꓴꓸ ꓠꓴ ꓮꓽ ꓟꓬꓹ ꓟꓬꓽ ꓡ ꓢꓲ ꓠꓬꓲ ꓬꓲ ꓢꓲꓽ ꓮꓽ ꓟꓬꓹ ꓓꓱꓼ ꓡ ꓟ ꓥꓳ꓿ ꓑꓲ-ꓔ-ꓖꓳ ꓬꓲꓻ ꓜꓲꓻ ꓠꓬ ꓣꓱꓻ ꓓꓳ ꓡ ꓗꓸ ꓠꓯ 75 ꓠꓬꓲ ꓗꓪ ꓐꓰ 90 ꓠꓬꓲ ꓙꓳ ꓡ ꓠꓬ ꓬꓲ ꓢꓶꓽ ꓔꓯ ꓧꓹ ꓔ ꓡꓳ꓿ ꓬꓲ ꓢꓶꓽ ꓔꓯ ꓠꓬ ꓖꓳ ꓘꓶꓸ ꓞꓲ ꓟꓽ ꓟꓲ ꓡꓰ ꓕꓯ ꓡꓰ ꓧꓹ ꓠ ꓔ ꓥ꓿ ꓮꓽ ꓘꓶꓸ ꓟꓲ ꓡꓰ ꓕꓯ ꓧꓹ ꓕꓯ ꓠꓽ ꓬꓲ ꓠꓲ ꓟ ꓗꓳꓹ ꓡꓰ ꓢꓲ ꓜꓽ ꓟꓽ ꓜꓲ ꓜꓽ ꓟꓽ ꓟꓲ ꓗꓷ ꓡꓰ ꓗꓪ ꓡꓳ꓿ ꓬꓲ ꓢꓶꓽ ꓔꓯ ꓟꓽ ꓟꓲ ꓢꓰꓼ ꓕꓯ ꓕꓲ ꓠꓬꓲ ꓗꓷ ꓢꓲ ꓠꓬꓲꓽ ꓠꓬꓲ ꓕꓲ ꓧꓪꓹ ꓧꓹ ꓖꓶ ꓠꓯꓹ ꓡꓳ꓿ ꓬꓲ ꓜꓲꓻ ꓬꓲ ꓟꓲ ꓔꓯ ꓫꓸ ꓡꓲ ꓖꓶ ꓐ ꓡ ꓢꓲ ꓠꓬꓲ ꓬꓲ ꓟꓲ ꓜꓲꓻ ꓟ ꓩꓲ ꓞꓲ ꓜꓲꓻ ꓟ ꓗꓪ ꓔꓶ ꓔ ꓠꓬ ꓬꓲ ꓢꓶꓽ ꓪ ꓜꓲ ꓓꓱꓼ ꓡ ꓟ ꓥ ꓡꓳ꓿ ꓕꓲ ꓬꓲ ꓗꓸ ꓗꓪ ꓬꓲ ꓢꓶꓽ 27000 ꓔꓴ ꓗꓪ ꓐꓰ 30000 ꓗꓪ ꓞꓲ ꓟꓶ ꓪ ꓓꓻ ꓟ ꓥ ꓡꓳ꓿ ꓬꓲ ꓫꓵꓻ ꓐꓱ ꓶ ꓫ ꓠꓲꓹ ꓫꓵˍ ꓠꓬ ꓬꓲ ꓢꓶꓽ ꓮꓽ ꓘꓶꓸ ꓟꓲ ꓡꓲ ꓧꓪꓽ ꓡꓲ ꓟ ꓬꓲ ꓢꓶꓽ ꓐꓴ ꓔꓯ ꓧꓹ ꓗꓷ ꓢꓲ ꓬꓲ ꓠꓲ ꓟ ꓔꓯ ꓣꓳ ꓗꓷ ꓖꓳ ꓗꓸ ꓠꓯ ꓬꓲ ꓠꓲ ꓟ ꓔꓯ ꓬꓲꓻ ꓙ ꓗꓪ ꓞꓲ ꓦ ꓗꓷ ꓢꓲ ꓠꓬꓲ ꓟꓶ ꓞꓹ ꓮꓽ ꓘꓶꓸ ꓞꓹ ꓟ ꓗꓪ ꓢ ꓠꓬꓲ ꓞꓲ ꓡꓱ ꓗꓷ ꓠꓬ ꓬꓲ ꓕꓴ ꓕꓲ ꓕꓴ ꓗꓪ ꓧꓳꓽ ꓢꓲ ꓫ ꓔ ꓓꓻ ꓡꓳ꓿ ꓮ ꓟꓶ ꓐꓯ ꓟꓴ ꓗꓷ ꓗꓷ ꓟ ꓠꓬ ꓔꓶ ꓫꓵꓽ ꓔꓶ ꓙꓰ ꓔꓶ ꓟ ꓚꓴ ꓗꓪ ꓐꓰ ꓑꓲ-ꓔ-ꓖꓳ ꓐꓰ ꓐꓯ ꓟ ꓚꓬ ꓦꓲ ꓘꓹ ꓓꓰ ꓔꓶ ꓙꓴ ꓔꓯ ꓐꓯ ꓟꓴ ꓗꓷ ꓩꓴ ꓡ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓴ ꓔꓯ ꓗꓷ ꓫ ꓟꓳ ꓪ꓿